ꓮ ꓠꓯꓹ ꓟꓸ ꓒ ꓕꓲ ꓟꓳꓸ ꓠ ꓔꓯ ꓐꓯ ꓕꓽ ꓠꓲ ꓮꓽ ꓘꓶꓸ ꓔꓲ ꓠꓲ ꓐꓯ ꓓꓴ ꓙꓳˍ꓿ ꓮꓽ ꓘꓶꓸ ꓢꓲꓼ ꓙꓬ ꓥ ꓠꓽ ꓟꓶꓽ ꓚꓲꓸ ꓠꓽ ꓕꓲ ꓧꓪꓸ ꓖꓰ ꓕꓲ ꓧꓪꓸ ꓥ ꓒ ꓡꓳ ꓐꓯ ꓕꓽ ꓥ ꓦꓳ ꓔꓯ ꓟ ꓗꓪ ꓬꓲꓼ ꓔ ꓔ ꓕꓽ ꓔꓴ ꓡꓰ ꓟꓽ ꓔꓴ ꓢꓲ ꓕꓽ ꓥ ꓗꓸ ꓘꓶꓽ ꓬꓲꓼ ꓡ ꓥꓳ ꓬꓲ ꓠꓲ ꓧꓳ ꓛꓲ ꓡꓰ ꓕꓲ ꓗꓸ ꓟꓸ ꓒ ꓣ ꓠꓲ ꓠꓲ ꓪꓴꓽ ꓦ ꓛꓲ ꓗ ꓥꓪ ꓙꓵꓽ ꓒꓳꓹ ꓗꓪ ꓓꓶꓽ ꓧꓳ ꓛꓲ ꓡꓰ ꓜꓶꓽ ꓢꓲ ꓖꓬ ꓢꓴ ꓟ ꓟꓸ ꓒ ꓕꓲ ꓟꓴ ꓠ ꓥꓳ꓿ ꓙꓵꓽ ꓒꓳꓹ ꓗꓪ ꓖꓬ ꓓꓴ ꓟ ꓧꓳ ꓛꓲ ꓡꓰ ꓟ ꓠꓲ ꓜꓶꓽ ꓢꓲ ꓥ ꓔꓯ ꓡ ꓚ ꓟ ꓔꓯꓹ ꓢꓲ ꓠꓲ ꓬꓲ ꓚ ꓗꓴꓷ ꓤ ꓟ ꓔꓯꓹ ꓢꓲ ꓠꓲ ꓥ ꓚ ꓠꓯꓼ ꓠꓯꓼ ꓤ ꓤ ꓡꓳ ꓫꓵ꓿ ꓮ ꓡꓲ ꓔꓳ ꓫꓵ ꓠꓲꓹ ꓟ ꓙꓲ ꓗꓹ ꓫꓵ ꓠꓽ ꓮ ꓠꓯꓹ ꓮ ꓢꓲ ꓥ ꓠꓲ ꓕꓲ ꓟꓴ ꓠꓹ ꓟꓸ ꓒ ꓔꓯ ꓐꓯ ꓤ ꓪꓴ-ꓢ ꓡ ꓞꓳ ꓧꓪ ꓒꓴ ꓥꓳ ꓙꓳ ꓐꓯ ꓕꓽ man of God ꓮ ꓡꓲ ꓐꓯ ꓓꓴ ꓥ꓿ ꓪꓴ-ꓢ ꓡ ꓞꓳ ꓪꓴ-ꓢ ꓝꓲ ꓤ ꓢꓴ ꓮ ꓗꓪ ꓬꓲ ꓕꓯ ꓠꓲ ꓪꓴ-ꓢ ꓠꓬ ꓫꓸ ꓪ ꓠꓲ ꓟꓽ ꓕꓱ ꓐꓷˍ ꓥꓳ꓿ ꓪꓴꓸ ꓡꓰ ꓖꓶ ꓬꓲ ꓔꓯ ꓓꓵꓽ ꓙ ꓛꓲ ꓡ ꓐꓯ ꓟ ꓠꓽ ꓪꓴ-ꓢ ꓗꓪ ꓚꓳ ꓔꓲ ꓡꓳ ꓫꓵ ꓔꓲ ꓬꓲ ꓠꓬ ꓪꓴꓸ ꓡꓰ ꓢꓪꓽ ꓦ ꓢꓲ ꓪꓴꓸ ꓡꓰ ꓮ ꓡꓲ ꓓꓵꓽ ꓙ ꓛꓲ ꓡ ꓪꓴꓸ ꓡꓰ ꓟꓽ ꓗ ꓪꓴ-ꓢ ꓟꓲꓽ ꓟ ꓗꓪ ꓮꓽ ꓢꓳ ꓐꓹ ꓐꓯ ꓛꓲ ꓒꓯꓹ ꓢꓲ ꓡꓲ ꓫꓵꓽ ꓐꓯ ꓓꓴ ꓟ ꓠꓽ ꓟꓽ ꓓꓵꓽ ꓠꓬꓹ ꓟꓽ ꓠ ꓥ ꓙꓽ ꓟꓶ ꓢ ꓠꓬꓲ ꓚꓲ ꓚꓬ ꓔꓳ ꓙ ꓕꓲ ꓫꓵꓽ ꓢꓲ ꓚꓬ ꓔꓳ ꓙ ꓠꓬꓹ ꓕꓽ ꓮ ꓕꓽ ꓕꓲ ꓑꓹ ꓟ ꓖꓶ ꓟꓽ ꓥ ꓐꓯ ꓮ ꓕꓽ ꓟ ꓢꓷꓸ ꓔꓳ ꓢꓷꓸ ꓚ ꓮ ꓕꓽ ꓟ ꓢꓷꓸ ꓡ ꓥꓳ ꓐꓯ ꓠꓲ ꓦꓬꓼ ꓤ ꓠꓲ ꓪꓽ ꓚꓲ ꓟ ꓛꓲ ꓬꓰ ꓪ ꓥ ꓘꓶꓸ ꓙꓽ ꓟꓶ ꓢꓲ ꓓꓴ ꓟ ꓠꓲ ꓢꓶꓽ ꓚꓱ ꓔꓳ ꓥ ꓠꓴ ꓦꓲ ꓟ ꓙꓰ ꓕꓽ ꓟ ꓥ ꓚ ꓠꓲ ꓮ ꓠꓴ ꓙꓽ ꓟꓶ ꓢꓯꓼ ꓥ ꓠꓴ ꓦꓲ ꓟ ꓙꓰ ꓕꓽ ꓮ ꓡꓲ ꓦ ꓟꓲ ꓟ ꓤ ꓠꓱ ꓣꓴ ꓟ ꓠꓲ ꓛꓴ ꓩꓴ ꓡ ꓐꓴ ꓢꓲ ꓠꓲ ꓥ ꓠꓽ ꓠꓲ ꓐꓱ-ꓕ-ꓠꓲ-ꓬ ꓢꓯꓸ ꓬꓲꓼ ꓡ ꓑꓯꓽ ꓟ ꓗꓪ ꓖꓰ ꓠꓬꓹ ꓕꓽ ꓥ ꓠꓲ ꓗꓪ ꓟꓽ ꓠꓬ ꓢꓲ-ꓔꓲ-ꓩ ꓠꓬ ꓙ ꓠꓲ ꓖꓶ ꓐꓱ-ꓕ-ꓠꓲ-ꓬ ꓔꓬ ꓧꓪ ꓛꓲ ꓠꓴ ꓪꓽ ꓠꓽ ꓠꓲ ꓧꓪꓽ ꓧꓪ ꓬꓲ ꓮ ꓡꓲ ꓔ ꓕꓽ ꓦꓲ ꓟ ꓙꓰ ꓬꓲ ꓐꓷ꓿ ꓮ ꓡꓲ ꓠꓯ ꓥ ꓠꓽ ꓖꓶ ꓐꓱ-ꓕ-ꓠꓲ-ꓬ ꓚꓳ ꓟꓳˍ ꓦ ꓟꓲ ꓟ ꓕꓲ ꓕꓳ ꓮ ꓡꓲ ꓥ ꓠꓽ ꓠꓲ ꓗꓷ ꓢꓲ ꓚꓱ ꓔꓳ ꓗꓪ ꓗꓷ ꓪꓽ ꓜꓲ ꓟ ꓕꓲ ꓪꓽ ꓜꓲ ꓕꓲ ꓡꓰ ꓛꓬ ꓦꓴ ꓫꓵꓽ ꓢꓯ꓿ ꓮ ꓕꓯ ꓠꓲ ꓢꓯꓸ ꓬꓲꓼ ꓡ ꓑꓯꓽ ꓟ ꓬꓰ ꓓꓳ ꓕꓽ ꓛꓴ ꓙ ꓟꓴ ꓓꓴ ꓟ ꓠꓽ ꓦꓬꓼ ꓠꓬꓲ ꓟ ꓔꓯ ꓤ ꓠꓱ ꓤ ꓟ ꓥꓪ ꓢꓰꓼ ꓬꓲ ꓢꓲ ꓡ ꓡ ꓔꓯ ꓢꓲ ꓗꓪ ꓥꓪ ꓤ ꓛꓴꓽ ꓗ ꓠꓲ ꓮ ꓡꓲ ꓕꓽ ꓠꓲ ꓪꓴꓸ ꓗꓪ ꓚꓴ ꓙꓰ ꓡ ꓓꓴ ꓟ ꓠꓲ ꓕꓯ ꓕꓳ ꓮꓽ ꓙꓵ ꓙꓰ ꓡ ꓕꓽ ꓠꓲ ꓮꓸ ꓔꓳ ꓗꓴ ꓟꓶ ꓜꓲ ꓟ ꓠꓬ ꓪꓽ ꓚꓴ ꓡꓲ ꓬꓰ ꓓꓰ ꓥꓳ ꓫꓬ ꓠꓲ ꓪꓴꓸ ꓔꓶ ꓠꓽ ꓠꓲ ꓪꓴꓸ ꓗꓪ ꓚꓴ ꓠꓬ ꓙꓰ ꓡ ꓓꓴ ꓟ ꓠꓬ ꓥ ꓠꓴ ꓘꓹ ꓢꓶꓽ ꓚꓵ ꓔꓪ ꓦꓲ ꓟ ꓡꓲ ꓦꓲ ꓮꓸ ꓔꓳ ꓟ ꓠꓲ ꓙꓰ ꓣꓳ ꓫꓬ ꓕꓽ ꓥ ꓠꓽ ꓠꓲ ꓐꓲ-ꓕ-ꓠꓬ ꓠꓬ ꓥꓳ ꓪꓴꓸ ꓕꓽ ꓟꓴꓽ ꓘꓴ ꓟ ꓟꓴ ꓮ ꓠꓯ ꓠꓬꓲ ꓟꓬ ꓪ ꓦ ꓟꓲ ꓟ ꓛꓳ ꓩꓴ ꓡ ꓐꓴ ꓡꓯ ꓐꓯ ꓪ ꓥꓪ ꓠꓴ ꓮ ꓕꓽ ꓜꓳ ꓛꓲ ꓡꓳ꓿ ꓦꓲ ꓪꓴꓸ ꓔꓶ ꓪꓴꓸ ꓡꓰ ꓙꓰ ꓐꓷ ꓙꓳ ꓥ ꓠꓴ ꓦꓲ ꓟ ꓖꓶ ꓪꓴꓸ ꓗꓪ ꓖꓯ ꓦꓲ ꓪꓴꓸ ꓓꓴ ꓟ ꓖꓯ ꓓꓲ ꓙꓰ ꓛꓬ ꓟ ꓠꓲ ꓪꓴꓸ ꓫꓬ ꓠꓲ ꓮꓸ ꓔꓳ ꓙꓰ ꓗꓹ ꓪ ꓫꓬ ꓖꓯ ꓮꓸ ꓔꓳ ꓜꓽ ꓓꓰ ꓔꓲ ꓗꓹ ꓬꓰ ꓠꓲ ꓦꓲ ꓪꓴꓸ ꓔꓶ ꓥꓪ ꓧꓶ ꓠꓯꓸꓼ ꓗꓪ ꓠꓲ ꓦꓲ ꓟ ꓠꓲ ꓒ ꓖꓴ ꓥꓳ꓿ ꓮꓸ ꓫꓵ ꓡꓰ ꓬꓲ ꓪꓽ ꓟꓽ ꓓ ꓬꓲ ꓐꓵ ꓤ ꓖꓶ ꓟꓽ ꓙꓳ ꓖꓪ ꓦ ꓓꓴ ꓐꓯ ꓞꓲ ꓟ ꓓꓰ ꓔꓲ ꓥꓪ ꓥ ꓠꓴ ꓖꓶ ꓮ ꓡꓲ ꓔ ꓕꓽ ꓕꓱ ꓟ ꓥ ꓐꓯ ꓓꓴ ꓟ ꓫꓵ ꓓꓴ ꓥ ꓠꓴ ꓡꓰ ꓦꓲ ꓟ ꓙꓰ ꓓꓴ ꓟ ꓠꓬꓲ ꓧꓪ ꓕꓲ ꓧꓪ ꓟ ꓬꓲ ꓕꓲ ꓧꓪ ꓟ ꓓꓳ ꓓ ꓘꓹ ꓥ ꓠꓴ ꓦꓲ ꓟ ꓙꓰ ꓓꓴ ꓟ ꓥꓳ꓿ ꓠꓬꓲ ꓧꓪ ꓕꓲ ꓧꓪ ꓟ ꓕꓲ ꓙꓰ ꓕꓽ ꓟꓸ ꓒ ꓕꓲ ꓟꓳ ꓠ ꓠꓲ ꓥ ꓠꓴ ꓦꓲ ꓟ ꓖꓶ ꓟ ꓙꓳ ꓣꓳ ꓫꓱ ꓡꓰ ꓟꓳ ꓕꓽ ꓠꓲ ꓬꓲ ꓠꓲ ꓠꓽ ꓠꓲ ꓮꓸ ꓫꓵ ꓬꓰ ꓠꓴ ꓕꓲ ꓦꓲ ꓟ ꓥ ꓠꓴ ꓚ ꓡꓯ ꓐꓯ ꓢꓲ ꓠꓲ ꓥ ꓠꓴ ꓕꓲ ꓦꓲ ꓟ ꓔꓯ ꓬꓲ ꓦꓬ ꓠꓬ ꓞꓲ ꓡ ꓥꓳ꓿ ꓦ ꓐ ꓕꓲ ꓟ ꓟꓽ ꓞꓲ ꓜꓽ ꓖꓶ ꓜꓽ ꓖꓶ ꓬꓲ ꓪꓽ ꓔ ꓔꓲ ꓕꓲ ꓓꓶꓽ ꓜꓽ ꓗ ꓐꓲ ꓗꓴ ꓚꓳ ꓡꓳ ꓡꓳ ꓗꓪ ꓡꓰ ꓔ ꓠꓬꓹ ꓥ ꓠꓴ ꓖꓶ ꓬꓲ ꓐꓱ ꓖꓶ ꓬꓲ ꓪꓽ ꓠꓲꓹ ꓡꓰ ꓥꓳ ꓡ ꓜꓽ ꓖꓶ ꓟꓽ ꓙꓳ ꓮ ꓕꓶꓸ ꓮ ꓕꓶꓸ ꓔꓶ ꓜꓽ ꓪꓴꓽ ꓫꓬꓻ ꓔꓶ ꓪ ꓕꓽ ꓠꓲ ꓜꓽ ꓟꓽ ꓔꓲ ꓙꓳ ꓣꓳ ꓡꓲ ꓦ ꓟ ꓔꓯ ꓥ ꓕꓽ ꓠꓲ ꓜꓽ ꓟꓽ ꓔꓲ ꓙꓳ ꓮ ꓕꓽ ꓠꓲ ꓮ ꓡꓲ ꓜꓽ ꓟ ꓮ ꓡꓲ ꓚꓬꓴ ꓡ ꓮ ꓡꓲ ꓬꓰ ꓠꓲꓹ ꓟ ꓙꓲ ꓗꓹ ꓓꓴ ꓟ ꓧꓪ ꓒꓴ ꓥꓪ ꓐꓯ ꓕꓯ heart of gold ꓐꓱ ꓫꓵ ꓠꓲꓹ ꓟ ꓟ ꓠꓲ ꓫꓵ ꓕꓲ ꓘꓴ ꓡꓰ ꓮ ꓠꓲ ꓠꓲꓹ ꓟ ꓙꓲ ꓗꓹ ꓫꓵ ꓮ ꓢꓲ ꓠꓲ ꓥ ꓠꓴ ꓗꓪ ꓠꓬ ꓕꓽ ꓬꓲ ꓠꓬ ꓡꓰ ꓬꓰ ꓕꓲ ꓠꓯꓼ ꓟ ꓡꓰ ꓙꓳ ꓖꓰ ꓢꓲ ꓠꓲ ꓢꓲ ꓓ ꓘꓶꓽ ꓣꓳ ꓫꓵ ꓮ ꓕꓽ ꓬꓲ ꓠꓲ ꓞꓳ ꓘꓹ ꓢꓴ ꓔꓯ ꓡꓰ ꓟꓽ ꓚꓱꓼ ꓚꓱꓼ ꓡꓰ ꓬꓲ ꓧꓶꓸ ꓙꓰ ꓡꓰ ꓖꓰ ꓬꓰ ꓢꓲ ꓠꓲ ꓢꓲ ꓙ ꓡꓰ ꓟꓯꓻ ꓡꓳ ꓚꓱꓸ ꓡꓳ ꓐꓯ ꓕꓽ ꓞꓳ ꓘꓹ ꓢꓴ ꓢꓲ ꓠꓲ ꓪꓴꓸ ꓟ ꓔꓯ ꓟꓳꓻ ꓢꓲ ꓠꓲ ꓠꓴ ꓖꓶ ꓫꓸ ꓔꓳ ꓥ ꓖꓶ ꓫꓸ ꓔꓳ ꓬꓰ ꓗꓴ ꓠꓯ ꓟꓽ ꓢꓷꓸ ꓖꓯ ꓪ ꓕꓯ ꓠꓽ ꓙꓲ ꓬꓲ ꓗꓸ ꓓꓯ ꓗꓹ ꓢꓲ ꓠꓲ ꓜꓲ ꓘꓴ ꓕꓲ ꓣꓳ ꓕꓲ ꓕꓶꓻ ꓔꓯꓹ ꓡ ꓕꓽ ꓦꓬ ꓝꓲ ꓠꓽ ꓪꓴꓽ ꓧꓶ ꓠꓬꓲ ꓠꓽ ꓛꓲ ꓢ ꓠꓽ ꓛꓲ ꓢ ꓠꓽ ꓦꓲ ꓟ ꓢꓪꓸ ꓡꓰ ꓫꓬ ꓡ ꓫꓸ ꓔ ꓥꓳ ꓟ ꓦꓲ ꓟ ꓫꓬꓹ ꓡꓳ꓿ ꓮ ꓡꓲ ꓫꓵꓽ ꓞꓲ ꓤ ꓠꓲꓹ ꓟ ꓙꓵ ꓗꓹ ꓓꓴ ꓟ ꓓꓵꓽ ꓙ ꓗꓴꓸ ꓗꓹ ꓓꓴ ꓟ ꓕꓲ ꓑꓹ ꓖꓶ ꓢꓲ ꓡꓲ ꓟꓽ ꓠꓬꓹ ꓓꓴ ꓟ ꓕꓲ ꓡꓲ ꓫꓵꓽ ꓞꓲ ꓤ ꓠꓬ ꓘꓶꓽ ꓕꓲ ꓘꓶꓽ ꓟ ꓠꓬ ꓢꓴ ꓑꓹ ꓟꓸ ꓒ ꓙ ꓠꓲ ꓢꓲ ꓟꓸ ꓒ ꓓ ꓐꓰ ꓠꓲ ꓐꓯ ꓓꓴ ꓟ ꓣꓳ ꓔꓯ ꓮꓽ ꓘꓶꓸ ꓟꓸ ꓛꓲ ꓐꓯ ꓓꓴ ꓟ ꓮ ꓠꓯ ꓥ ꓠꓲ ꓤ ꓖꓳ ꓡꓱ ꓤ ꓦ ꓦ ꓤ ꓥꓳ ꓫꓬ ꓠꓲ ꓥ ꓠꓴ ꓜꓴ ꓟ ꓖꓯ ꓡ ꓙꓰ ꓣꓴ ꓬꓲ ꓡꓯ ꓠꓯ ꓬꓲ ꓡꓯ ꓐꓯ ꓢꓲ ꓠꓲ ꓥ ꓠꓴ ꓜꓴ ꓟ ꓖꓲ ꓬꓰ ꓠꓯ ꓠꓬ ꓢꓲ ꓗꓷ ꓔꓶ ꓡꓳ ꓟ ꓔꓯ ꓠꓬ ꓑꓳ ꓠꓬ ꓚ ꓬꓲ ꓕꓽ ꓪꓴꓸ ꓕꓲ ꓠꓬꓲ ꓟ ꓠꓲ ꓥ ꓠꓲ ꓗ ꓖꓶ ꓕꓲ ꓘꓹ ꓐꓶ ꓠꓬ ꓪꓴꓸ ꓟ ꓥ ꓗ ꓖꓶ ꓟ ꓬꓲ ꓪꓴꓸ ꓕꓲ ꓘꓹ ꓟ ꓥꓳ ꓥ ꓐꓶ ꓓꓴ ꓟ ꓮ ꓕꓽ ꓖꓳ ꓡꓱ ꓐꓶ ꓠꓲ ꓖꓳ ꓡꓱ ꓗ ꓖꓶ ꓟ ꓞꓲ ꓞꓲ ꓡꓳ ꓪꓴꓸ ꓡꓰ ꓟꓽ ꓫꓬ ꓗ ꓖꓶ ꓔꓴ ꓠꓽ ꓢꓯꓼ ꓟ ꓔꓬ ꓙꓳ ꓐꓯ ꓖꓶ ꓡꓰ ꓡꓯꓼ ꓠꓬꓲ ꓚꓰꓼ ꓠꓬꓲ ꓮ ꓗꓪ ꓙꓲ ꓕꓲ ꓡꓰ ꓥꓳ ꓓꓳ ꓫꓵ ꓢꓲ ꓡꓯ ꓗꓹ ꓟ ꓔꓯ ꓮ ꓕꓽ ꓗ ꓖꓶ ꓟ ꓥ ꓪꓴꓸ ꓕꓽ ꓢꓲ ꓠꓲ ꓗ ꓖꓶ ꓟ ꓔꓯ ꓮ ꓔꓯ ꓞꓳ ꓒꓵꓽ ꓮ ꓘꓶ ꓫꓸ ꓠꓬꓲ ꓤ ꓬꓲ ꓟ ꓠꓲ ꓗ ꓖꓶ ꓠꓬꓲ ꓗ ꓖꓶ ꓠꓬꓲ ꓐꓲ ꓓꓳ ꓫꓵ ꓗ ꓖꓶ ꓥꓳ ꓫꓵ ꓥ ꓪꓴꓸ ꓕꓽ ꓢꓲ ꓟꓳ ꓐꓯ ꓥꓳ ꓕꓲ ꓡꓰ ꓥꓳ ꓓꓳ ꓢꓲ ꓠꓲ ꓢꓲ ꓕꓲ ꓩ ꓥ ꓒ ꓕꓲ ꓡꓳ ꓐꓶ ꓐꓶ ꓙꓰ ꓓꓴ ꓐꓯ ꓥ ꓐꓶ ꓙꓰ ꓓꓴ ꓟꓽ ꓑꓶꓸ ꓣꓳ ꓫꓵ ꓕꓽ ꓮꓸ ꓫꓵ ꓓꓴ ꓗ ꓖꓶ ꓟ ꓠꓲ ꓥ ꓔꓯ ꓛꓳꓽ ꓠꓬ ꓢꓯ ꓐꓯ ꓢꓯ ꓠꓬꓲ ꓐꓲ ꓓꓳ ꓮ ꓕꓽ ꓗ ꓖꓶ ꓟ ꓠꓬ ꓠꓲ ꓬꓲ ꓔꓯ ꓐꓶ ꓤ ꓬꓲ ꓓꓴ ꓟ ꓗꓪ ꓢꓲꓽ ꓓꓳ ꓠꓴ ꓔꓯ ꓢꓲꓽ ꓟ ꓔꓯ ꓕꓲ ꓡꓰ ꓬꓲ ꓢꓲ ꓕꓲ ꓡꓰ ꓛꓳꓽ ꓢꓲ ꓠꓲ ꓥꓳ ꓫꓬ ꓠꓯ ꓥ ꓠꓴ ꓔꓯ ꓮꓸ ꓫꓵ ꓬꓲ ꓪꓴꓽ ꓢꓲ ꓠꓴ ꓥ ꓔꓯ ꓕꓲ ꓡꓰ ꓢꓰꓼ ꓡ ꓥ ꓟꓽ ꓐꓯ ꓒꓵꓽ ꓟꓽ ꓙꓳ꓿ ꓬꓲ ꓪꓽ ꓗꓷ ꓢꓯꓼ ꓟꓬ ꓪꓸ ꓫꓵ ꓫꓵ ꓪꓸ ꓚꓰꓼ ꓥꓳ ꓐꓯ ꓠꓲ ꓕꓲ ꓠꓬꓲ ꓠꓲ ꓠꓬ ꓠꓬ ꓗꓹ ꓘꓶꓽ ꓓꓴ ꓠꓲ ꓥ ꓔꓯ ꓠꓲ ꓪꓴꓸ ꓟ ꓠꓬ ꓠꓲ ꓟꓽ ꓐꓯ ꓖꓶ ꓟꓽ ꓓ ꓐꓯ ꓡ ꓥꓳ ꓐꓱ ꓫꓵ꓿ ꓪꓴꓸ ꓟ ꓐꓶ ꓙꓬ ꓡꓴꓽ ꓩꓴ ꓐꓯ ꓢꓲ ꓥ ꓐꓶ ꓙꓬ ꓡꓴꓽ ꓩꓴ ꓢꓲ ꓠꓲ ꓞꓲ ꓡꓳ ꓞꓲ ꓡ ꓕꓯ ꓠꓲ ꓠꓬ ꓑꓱꓸ ꓔꓯ ꓢꓲ ꓠꓲ ꓦꓲ ꓚꓱ ꓫꓬꓹ ꓢꓲ ꓠꓲ ꓡꓰ ꓬꓰ ꓕꓯ ꓠꓲ ꓟꓸ ꓒ ꓢꓲ ꓬꓯꓼ ꓐꓴ ꓖꓶ ꓠꓴ ꓕꓲ ꓓꓶꓽ ꓥꓳ ꓕꓽ ꓥ ꓜꓴ ꓟ ꓠꓲ ꓢꓲ ꓧꓪ ꓠꓲ ꓮꓸ ꓫꓵ ꓮꓸ ꓫꓵ ꓠꓬ ꓟꓸ ꓒ ꓢꓲ ꓬꓯꓼ ꓠꓲ ꓮꓽ ꓢꓳꓸ ꓡꓰ ꓛꓳ ꓗꓷ ꓐꓷ꓿ ꓛꓳ ꓗꓷ ꓢꓲ ꓠꓲ ꓪꓴꓽ ꓒꓲꓼ ꓠꓲ ꓬꓲ ꓓꓶ ꓓꓶ ꓠꓲ ꓬꓲ ꓦ ꓢꓲ ꓠꓲ ꓢꓲ ꓬꓯꓼ ꓠꓲ ꓮꓸ ꓫꓵ ꓟꓽ ꓬꓰ ꓪ ꓚꓴ ꓤ ꓕꓲ ꓕꓳ ꓤ ꓗꓪ ꓡꓰ ꓢꓲ ꓟꓶ ꓓꓴ ꓤ ꓕꓲ ꓟ ꓗꓪ ꓡꓰ ꓪꓴꓸ ꓟ ꓕꓲ ꓡꓰ ꓔꓲ ꓦ ꓢꓲ ꓠꓲ ꓬꓰ ꓗꓳ ꓟ ꓫꓬꓹ ꓦ ꓐꓴ ꓡꓯ꓿ ꓬꓰ ꓗꓳ ꓟ ꓪꓴꓸ ꓕꓽ ꓠꓲ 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 ꓠꓽ ꓠꓲ ꓥ ꓜꓲ ꓟ ꓔꓯ ꓐꓹ ꓐꓬ ꓐꓯ ꓮꓸ ꓫꓵ ꓐꓯ ꓕꓱ ꓮꓸ ꓫꓵ ꓡꓰ ꓔ ꓐꓯˍ꓿ ꓮ ꓠꓯ ꓡ ꓜꓴ ꓟ ꓐꓯ ꓐꓯ ꓟ ꓚꓰꓼ ꓪꓴ ꓫꓵ ꓥ ꓞꓳ ꓫꓵ ꓟꓲ ꓟ ꓟ ꓐꓯ ꓪꓴ ꓡꓰ ꓖꓳ ꓫꓵ ꓞꓳ ꓫꓵ ꓕꓲ ꓫꓵ ꓙꓱ ꓟ ꓧꓳꓽ ꓔꓲ ꓪ ꓕꓽ ꓪ ꓗꓪ ꓚꓳ ꓥ ꓜꓲ ꓟ ꓪꓽ ꓫꓵ ꓔꓯ ꓡ ꓕꓽ ꓠꓲ ꓦꓯꓸ ꓠꓽ ꓟꓸ ꓒ ꓕꓲ ꓟꓳ ꓠ ꓛꓲ ꓡꓳ ꓛꓲ ꓡ ꓕꓽ ꓮꓸ ꓫꓵ ꓪꓽ ꓫꓵ ꓐꓯ ꓕꓱ ꓐꓯ ꓢꓲ ꓢꓲ ꓬꓲ ꓠꓲ ꓪ ꓕꓽ ꓬꓲ ꓖꓳ ꓟ ꓔꓯ ꓬꓲ ꓠꓽ ꓢꓲ ꓓꓵꓽ ꓙ ꓟꓶ ꓐꓴ ꓬꓲ ꓖꓶ ꓪꓽ ꓫꓵ ꓟꓽ ꓥ ꓟꓽ ꓪꓽ ꓫꓵ ꓟꓽ ꓥ ꓓꓵꓽ ꓙ ꓟꓶ ꓢꓲ ꓠꓲ ꓕꓲ ꓘꓳ ꓥ ꓜꓲ ꓟ ꓪꓽ ꓫꓵ ꓟ ꓔꓯ ꓟꓳ ꓕꓽ ꓬꓲ ꓠꓽ ꓕꓲ ꓕꓶꓸ ꓓꓵꓽ ꓙ ꓛꓲ ꓡꓳ ꓫꓵ꓿ ꓮ ꓪꓴꓸ ꓠꓴ ꓪꓽ ꓜꓲ ꓟ ꓠꓴ ꓧꓪꓽ ꓔꓯ ꓕꓱ ꓡꓱ ꓠꓲꓹ ꓟ ꓬꓲ ꓪꓴꓸ ꓫꓵ꓿ ꓧꓪꓽ ꓔꓯ ꓖꓶ ꓪꓴ-ꓢ ꓠꓲ ꓚꓰꓼ ꓦꓴ ꓫꓬꓼ ꓡꓯ꓿ ꓪꓴ-ꓢ ꓠꓲ ꓚꓰꓼ ꓦꓴ ꓫꓵꓽ ꓔꓯ ꓠꓴ ꓕꓱ ꓡꓱ ꓠꓲꓹ ꓟ ꓬꓲ ꓕꓽ ꓠꓴ ꓗꓸ ꓠꓯꓸ ꓠꓽ ꓠꓴ ꓐꓶ ꓪ ꓟꓽ ꓓ꓿ ꓕꓱ ꓡꓱ ꓬꓲ ꓓꓴ ꓟꓽ ꓥ ꓐꓯ ꓢꓲ ꓚꓵ ꓚꓵ ꓟ ꓡꓳ ꓐꓳ ꓫꓴ ꓕꓽ꓿ ꓮ ꓗꓪ ꓚꓵ ꓠꓽ ꓥ ꓜꓲ ꓟ ꓧꓪꓽ ꓡꓰ ꓮ ꓡꓲ ꓜꓽ ꓟꓽ ꓑꓶꓸ ꓠ ꓛꓲ ꓔꓲ ꓠꓲ ꓕꓽ ꓪ ꓡꓳ ꓟ꓿ ꓮ ꓡꓲ ꓗꓷ ꓞꓳ ꓟꓳ ꓟ ꓠꓲ ꓕꓱ ꓡꓱ ꓔꓳ ꓫꓵꓽ꓿ ꓮꓸ ꓫꓵ ꓔꓯ ꓖꓶ ꓔꓱꓹ ꓚꓵˍ ꓟ꓾ ꓮꓸ ꓫꓵ ꓔꓯ ꓖꓶ ꓒꓵꓽˍ ꓟ꓾ ꓠꓲꓹ ꓟ ꓕꓱ ꓡꓱ ꓙꓳ ꓫꓵꓽ꓾ ꓓꓵꓽ ꓙꓽ ꓗꓴꓸ ꓔꓳ ꓫꓵꓽ꓿ ꓮ ꓡꓲ ꓠꓲ ꓥ ꓠꓽ ꓠꓲ ꓮ ꓟꓶ ꓮꓽ ꓘꓶꓸ ꓠꓲꓹ ꓘꓪ ꓫꓵ ꓓꓴ ꓟ ꓠꓲ ꓬꓲ ꓟꓶ ꓥꓳ ꓓꓴ ꓟ ꓮꓽ ꓘꓶꓸ ꓠꓲꓹ ꓘꓪ ꓫꓵ ꓓꓴ ꓟ ꓮꓸ ꓫꓵ ꓥ ꓐꓰ ꓕꓽ ꓠꓲ ꓮ ꓟꓲ ꓫꓵ ꓟꓲ ꓕꓽ ꓬꓲ ꓟꓽ ꓫꓵ ꓕꓲ ꓦꓬꓼ ꓟ ꓮꓽ ꓓꓴ ꓣꓳ ꓢꓶꓽ ꓬꓹ ꓔꓯ ꓥ ꓕꓵꓼ ꓧꓳ ꓠꓲꓹ ꓫꓵ꓿ ꓮ ꓕꓯ ꓬꓲ ꓠꓲ ꓡꓮꓲ ꓟ ꓪꓰ-ꓓꓲ-ꓳ ꓟ ꓓꓵꓽ ꓩꓴ ꓡ ꓞꓲ ꓥ ꓪ ꓗꓪ ꓬꓲ ꓠꓽ ꓠꓬꓲ ꓢꓲ ꓥ ꓫꓵ ꓕꓵꓼ ꓧꓳ ꓠꓬ ꓮ ꓕꓯ ꓕꓵꓼ ꓧꓳ ꓠꓬ ꓕꓽ ꓬꓲ ꓠꓽ ꓠꓲ ꓟꓸ ꓒ ꓠꓽ ꓠꓲ ꓢꓯꓼ ꓟ ꓡꓱ ꓣꓳ ꓫꓵ ꓕꓱ ꓡꓱ ꓔ ꓮ ꓕꓲ ꓢꓯꓼ ꓦ ꓫꓵ꓿ ꓮ ꓠꓲ ꓥ ꓠꓲ ꓣꓳ ꓢꓲ ꓬꓹ ꓔꓯ ꓐꓯ ꓖꓴ ꓫꓵ ꓓꓴ ꓠꓴ ꓒ ꓠꓬꓲ ꓟꓲ ꓠꓽ ꓠꓲ ꓟꓽ ꓡꓳ ꓡ ꓡꓰ ꓟꓽ ꓢꓷ꓿ ꓪꓴꓸ ꓡꓰ ꓠꓲ ꓟꓽ ꓡꓳ ꓡ ꓚꓰ ꓥꓳ ꓐꓯ ꓠꓲ ꓮ ꓛꓲ ꓟ ꓣꓱꓽ ꓥ ꓔꓯ ꓘꓴ ꓩꓴ ꓡꓯ꓿ ꓮ ꓠꓬꓲ ꓙꓵꓹ ꓕꓽ ꓐꓯ ꓖꓶ ꓟꓽ ꓛꓲ ꓠꓴ ꓕꓽ ꓓꓵꓽ ꓙ ꓘꓴ ꓩꓴ ꓡꓯ ꓐꓯ ꓖꓴ ꓫꓬ ꓠꓯ꓿ ꓮ ꓕꓽ ꓚꓽ ꓚꓽ ꓔꓯ ꓠꓲ ꓠꓯ ꓠꓯ ꓡꓲ ꓙꓵꓹ ꓕꓽ ꓮ ꓟꓲ ꓠꓯ ꓠꓯ ꓡꓲ ꓙꓵꓹ ꓕꓲ ꓐꓶꓽ ꓕꓽ ꓥ ꓖꓶ ꓞꓰꓹ ꓐꓯ ꓠꓲ ꓧꓪꓸ ꓛꓲ ꓡ꓾ ꓧꓪꓸ ꓛꓲ ꓡ ꓢꓲ ꓠꓲ ꓔꓴ ꓖꓶ ꓔꓴ ꓡ꓿ ꓮ ꓢꓲ ꓠꓽ ꓮ ꓡꓲ ꓠꓬꓹ ꓖꓴ ꓟ ꓕꓯꓽ ꓢꓲ꓾ ꓬꓲ ꓔ ꓖꓴ ꓟ ꓕꓯꓽ ꓢꓲ ꓮ ꓡꓲ ꓠꓬꓹ ꓠꓬꓹ ꓩꓴ ꓟ ꓖꓴ ꓐꓯ ꓠꓲ ꓬꓹ ꓕꓽ ꓩꓴ ꓟ ꓕꓱ ꓡꓳ꓿ ꓥ ꓖꓴ ꓗꓪ ꓕꓲ ꓠꓽ ꓔꓲ ꓠꓬꓹ ꓕꓽ ꓥꓳ꓿ ꓪ ꓕꓽ ꓬꓲ ꓠꓲ ꓐꓯ ꓓꓴ ꓟ ꓠꓲ ꓮ ꓬꓰ ꓮ ꓐ ꓟꓽ ꓠꓬꓹ ꓣꓳ ꓥ꓿ ꓡꓲ ꓙꓵꓹ ꓡꓲ ꓞꓲ ꓧꓶ ꓕꓽ ꓟꓽ ꓠꓬꓹ ꓣꓳ ꓐꓯ ꓠꓯ꓿ ꓮ ꓐꓳ ꓐꓯ ꓠꓲ ꓮꓽ ꓓꓴ ꓠꓴ ꓖꓶ ꓠꓲꓹ ꓟ ꓔꓲ ꓔꓲ ꓬꓰ ꓟꓽ ꓥ ꓐꓯ ꓖꓴ ꓢꓲ ꓬꓲ ꓔꓯ ꓖꓶ ꓢꓯꓼ ꓖꓴ ꓪ ꓬꓲ꓿ ꓪ ꓕꓽ ꓠꓲ ꓬꓲ ꓠꓲ ꓖꓶ ꓐꓯ ꓡꓳ ꓫꓵ꓿ ꓪ ꓕꓽ ꓥ ꓠꓲ ꓐꓯ ꓓꓴ ꓟ ꓠꓲ ꓠꓴ ꓬꓲ ꓡꓲ ꓜꓴ ꓡꓲ ꓮ ꓡꓲ ꓮ ꓡꓲ ꓬꓲ ꓦ ꓪ ꓙꓽ ꓖꓶ ꓦ ꓪ ꓐꓯ ꓕꓽ ꓟꓽ ꓙꓽ ꓖꓶ ꓢꓲ ꓬꓲ ꓪꓴꓸ ꓕꓽ ꓠꓲ ꓠꓬꓲ ꓑ ꓟꓶ ꓓꓰ ꓗꓪ ꓬꓲ ꓟ ꓔꓵ ꓖꓴ ꓟ ꓗꓪ ꓔꓵ ꓓꓴ ꓐꓱ ꓪꓴꓸ ꓡꓰ ꓙꓽ ꓟꓶ ꓥꓳ ꓫꓵ꓿ ꓪꓴꓸ ꓟ ꓖꓶ ꓟꓽ ꓓꓯ ꓛ ꓔ ꓕꓲ ꓪꓴꓸ ꓧꓪ ꓤꓲ ꓬꓯꓼ ꓟ ꓠꓲ ꓖꓶ ꓑ ꓠꓲ ꓕꓱ ꓡꓱ ꓖꓳ ꓡꓱ ꓬꓰ ꓩꓴ ꓡ ꓕꓽ ꓟꓽ ꓜꓳꓽ ꓡꓰ ꓟꓽ ꓢꓷꓸ ꓐꓯ ꓢꓲ ꓠꓲ ꓠꓬ ꓮꓽ ꓒꓴꓸ ꓒ ꓡꓲ ꓜꓴ ꓓꓰ ꓗꓪ ꓓꓰꓽ ꓠꓽ ꓟ ꓐꓱ ꓪꓴꓸ ꓡꓰ ꓓꓵꓽ ꓙꓽ ꓦ ꓐꓱ ꓫꓬꓼ ꓠꓯ꓿ ꓪꓴꓸ ꓡꓰ ꓠꓲ ꓬꓲ ꓠꓲ ꓥ ꓔꓯ ꓕꓲ ꓘꓶꓽ ꓐꓯ ꓓꓴ ꓟ ꓠꓲ ꓮ ꓬꓲꓳ ꓠꓴ ꓮꓽ ꓒꓴꓸ ꓔꓴ ꓔꓯ KBC ꓔꓴ ꓔꓯ ꓢꓷꓸ ꓮꓽ ꓧꓳꓹ ꓫꓬꓼ ꓠꓴ ꓮꓽ ꓔꓲ ꓕꓱ ꓙ ꓐꓯ ꓕꓱ ꓡꓱ ꓟꓽ ꓐꓯ ꓠꓯ ꓮ ꓥ ꓡꓯꓽ ꓐꓯ ꓢꓲ ꓠꓲ ꓥ ꓠꓲ ꓖꓶ ꓥ ꓛꓳꓽ ꓒꓯꓹ ꓕꓲ ꓣꓳ ꓪꓴꓸ ꓗꓪ ꓟꓲ ꓚꓲ ꓠꓹ ꓠꓬꓲ ꓫꓵ ꓐꓣꓽ ꓠꓴ ꓐꓱ ꓫꓵ ꓟꓸ ꓒ ꓐꓣꓽ ꓠꓴ KBC ꓟꓸ ꓒ ꓕꓲ ꓣꓳ ꓔꓯ ꓘꓴ ꓩꓴ ꓢꓲ ꓠꓴ KBC ꓪꓴꓸ ꓗꓪ ꓕꓽ ꓪꓴꓸ ꓔꓯ ꓢꓷꓸ ꓮꓽ ꓧꓪ ꓟꓽ ꓥ ꓐꓯ ꓢꓷꓸ ꓔ ꓥꓳ꓿ ꓡꓲ ꓜꓴ ꓓꓰ ꓙꓵꓽ ꓢꓲ ꓟ ꓔꓯ ꓢꓷꓸ ꓔ ꓢꓷꓸ ꓔ ꓥꓳ ꓐꓯ ꓕꓽ ꓬꓲ ꓠꓲ ꓧꓳꓽ ꓔꓯꓹ ꓢꓲ ꓠꓲ ꓥ ꓠꓬ ꓓꓴ ꓔꓯ ꓕꓲ ꓘꓳ ꓘꓴ ꓡ ꓢꓲ ꓠꓲ ꓕꓱ ꓟ ꓔꓯ ꓘꓴ ꓠꓴ ꓠꓬꓲ ꓟ ꓔꓯ ꓕꓱ ꓮꓽ ꓧꓳꓽ ꓢꓲ ꓠꓲ ꓮꓽ ꓤꓰꓽ ꓢꓰꓽ ꓟ ꓬꓰ ꓡꓯ ꓐꓯ ꓖꓴ ꓕꓽ ꓪꓴꓸ ꓟ ꓠꓲ ꓧꓳꓽ ꓔꓯꓹ ꓢꓲ ꓠꓲ ꓕꓱ ꓪꓴ-ꓢ ꓔꓯ ꓥ ꓫꓸ ꓟꓳ ꓐꓯ ꓠꓬ ꓥꓳ꓿ ꓮꓽ ꓘꓶꓸ ꓠꓲꓹ ꓘꓪ ꓫꓵ ꓓꓴ ꓟ ꓠꓲ ꓟꓸ ꓒ ꓕꓲ ꓟꓳꓸ ꓠ ꓔꓯ ꓔꓱꓹ ꓔ ꓟ ꓡꓲ ꓜꓴ ꓟ ꓠꓽ ꓠꓲ ꓮꓽ ꓒꓴꓸ ꓒ KBC ꓗꓳ ꓡꓳ ꓗꓪ ꓟꓽ ꓓ ꓙꓵꓽ ꓪ ꓙꓳ ꓢꓴ ꓟꓲ ꓓꓳꓽ ꓙꓳ ꓢꓴ ꓧꓪꓽ ꓒꓴ ꓥꓪ ꓙꓳ ꓐꓯ ꓕꓯ dignitaries ꓢꓯꓸ ꓕꓼ ꓢꓲ ꓔꓯ ꓔꓱꓹ ꓦ ꓓꓴ ꓟ ꓢꓯꓸ ꓕꓼ ꓢꓲ ꓗꓷ ꓛꓲ ꓐꓰ ꓠꓯ ꓪꓴꓸ ꓗ ꓕ ꓥꓳ ꓪ꓿ ꓮ ꓕꓽ ꓠꓲ ꓐꓣꓽ ꓢꓯꓸ ꓐꓴ ꓮ ꓡꓲ ꓔꓳ ꓫꓵ ꓟꓲ ꓓꓳꓽ ꓙꓳ ꓢꓴ ꓬꓲ ꓪꓽ ꓗꓳ ꓡꓳ ꓗꓪ ꓟꓽ ꓓ ꓟ 25 ꓘꓳ ꓪꓴ-ꓢ ꓟꓲ ꓦꓳ ꓫꓵ ꓡꓰ ꓠꓲ ꓥꓳ ꓡꓰ ꓠꓲ ꓟꓽ ꓖꓴ ꓡ ꓐꓱ ꓫꓵ꓿ ꓳ ꓡꓲ ꓫꓵ ꓕꓲ ꓔꓶꓸ ꓗꓪ ꓠꓲꓹ ꓘꓪ ꓫꓵ ꓫꓵ ꓣꓳ ꓟꓸ ꓒ ꓟꓴ ꓕꓲ ꓟꓳꓸ ꓠ ꓔꓯ ꓠꓲ ꓔꓵꓸ ꓠꓹ ꓟ ꓙꓵꓽ ꓪ ꓖꓴ ꓡ ꓢꓲ ꓠꓲ ꓕꓲ ꓠꓬꓲ ꓟꓲ ꓠꓯ ꓪꓴꓸ ꓗꓪ ꓔꓵꓸ ꓗꓪ ꓬꓲ ꓪ ꓐꓯ ꓓꓴ ꓟ꓿ ꓳ ꓡꓲ ꓠꓲ ꓪꓴ-ꓢ ꓠꓲ ꓬꓰ ꓟ ꓠꓽ ꓠꓲꓹ ꓘꓪ ꓫꓵ ꓐꓱ ꓫꓵ ꓥ ꓔꓯ ꓙꓲ ꓟꓲ ꓙꓴꓽ ꓙꓴꓽ ꓔ ꓕꓲ ꓐꓯ ꓕꓽ ꓠꓲꓹ ꓘꓪ ꓫꓵ ꓥ ꓐꓱ ꓫꓵ ꓪꓴ-ꓢ ꓠꓽ ꓬꓲ ꓡ ꓞꓳ ꓔꓯ ꓠꓽ ꓡꓳꓹ ꓬꓰ ꓗꓪ ꓛꓲ ꓔꓲ ꓠꓲ ꓠꓬꓲ ꓙ ꓐꓷ ꓥ ꓐꓯ ꓓꓴ ꓟ꓿ ꓮ ꓡꓲ ꓠꓲ ꓣꓳ ꓗꓸ ꓠꓲꓹ ꓘꓪ ꓫꓵ ꓖꓴ ꓕꓲ ꓟ ꓮ ꓡꓲ ꓗꓹ ꓪ ꓐꓯ ꓓꓴ ꓟ꓿ ꓮ ꓡꓲ ꓠꓲ ꓪꓴ-ꓢ ꓠꓲ ꓠꓽ ꓟꓸ ꓒ ꓔꓯ ꓮꓽ ꓟꓲ ꓠꓯ ꓠꓯ ꓡꓲ ꓙꓵꓹ ꓡꓲ ꓞꓲ ꓧꓶꓽ ꓕꓽ ꓧꓳꓽ ꓙꓰꓳ꓿ ꓬꓲ ꓠꓽ ꓡꓳꓹ ꓬꓰ ꓗꓪ ꓛꓲ ꓪꓴ-ꓢ ꓔꓯ ꓟꓽ ꓒꓳꓹ ꓟꓽ ꓡꓶꓸ ꓪꓴ-ꓢ ꓔꓯ ꓦ ꓡꓱ ꓢꓲ ꓠꓲ ꓬꓲ ꓥꓳ ꓡꓳꓸ ꓖꓴ ꓮꓽ ꓙꓵ ꓠꓽ ꓪꓴ-ꓢ ꓔꓯ ꓡꓯꓼ ꓙꓱ ꓦꓴ ꓫꓵꓽ ꓥꓳ꓿ ꓪꓴꓸ ꓡꓰ ꓠꓲ ꓥ ꓠꓬ ꓠꓬꓲ ꓘꓶꓽ ꓕꓲ ꓘꓶꓽ ꓙꓳˍ ꓠꓴ ꓡꓲ ꓠꓴ ꓔꓯ ꓡꓲ ꓢꓲ ꓒꓽ ꓬꓰ-ꓢꓴ ꓠꓲ ꓕꓲ ꓑꓹ ꓧꓳꓽ ꓬꓲ ꓡ ꓚꓰꓼ ꓐꓯ ꓠꓴ ꓮ ꓗꓪ ꓖꓬ ꓐꓯ ꓓꓴ ꓟ ꓠꓴ ꓢꓶꓸ ꓔꓯ ꓠꓴ ꓮ ꓗꓪ ꓖꓲ ꓓꓴ ꓥ ꓐꓯ ꓓꓴ ꓟ ꓠꓴ ꓠꓲꓹ ꓟ ꓗꓪ ꓫꓴꓸ ꓦ ꓡꓱ ꓐꓯ ꓓꓴ ꓥ ꓚ ꓚ ꓠꓴ ꓢꓶꓸ ꓔꓯ ꓙꓵꓻ ꓛꓳꓽ ꓒꓯꓹ ꓐꓴ ꓡꓳꓹ ꓬꓲ ꓕꓽ ꓗꓪ ꓛꓲ ꓬꓲ ꓔꓯ ꓟꓽ ꓦ ꓡꓱ ꓬꓲ ꓔꓯ ꓟꓽ ꓛꓳ ꓥꓳ ꓐꓯ ꓠꓽ ꓥꓳ ꓡꓳꓸ ꓖꓴ ꓟꓽ ꓙꓳˍ ꓟ ꓐꓯ ꓓꓴ ꓟ ꓕꓲ ꓕꓲ ꓘꓶꓽ ꓤ ꓟ ꓗꓪ ꓚꓳ ꓟꓸ ꓒ ꓕꓲ ꓟ ꓠꓹ ꓠꓬꓹ ꓚꓬ ꓐꓯ ꓬꓲ ꓠꓲ ꓖꓶ ꓕꓲ ꓡꓰ ꓔꓲ ꓐꓯ ꓡ ꓥꓳ ꓬꓳ ꓔꓯ ꓘꓶꓸ ꓡ ꓥꓳ ꓐꓯ ꓓꓴ ꓟ ꓮꓽ ꓘꓶꓸ ꓫꓸ ꓟꓳ ꓦ꓿